ꓦ ꓡꓳ꓾ ꓠꓲꓹ ꓠꓹ ꓟꓲ ꓜꓲ ꓪꓽ ꓙꓲ ꓢꓲ ꓔꓯ ꓝꓮꓲ ꓕꓲ ꓧꓪ ꓡꓲ ꓢꓴ ꓕꓯ ꓟ ꓢꓲ ꓗꓪ ꓐꓰ ꓧꓪ ꓧꓪ ꓐꓰ ꓐꓯ ꓩꓴ ꓡ ꓥꓳ꓿ ꓥ ꓠꓬꓲ ꓥ ꓟꓲ ꓡꓲ ꓢꓴ ꓕꓯ ꓟ ꓢꓲ ꓗꓪ ꓐꓰ ꓡꓯꓼ ꓫꓵ ꓓꓳ ꓫꓵ ꓚ ꓟ ꓖꓶ ꓩꓴ ꓡ ꓥꓳ꓿ ꓠꓬꓲ ꓠꓬꓲ ꓓꓳ ꓫꓵ ꓠꓽ ꓠꓲ ꓟꓬ ꓟ ꓗꓴꓷꓼ ꓢ ꓡꓲ ꓙꓰ ꓗꓪ ꓑ ꓫꓬꓼ ꓞꓲ ꓕꓲ ꓣꓳ ꓟꓯꓼ ꓗꓪ ꓐꓰ ꓮ ꓔꓳ ꓛꓳ ꓢꓰ ꓟ ꓓꓳ ꓚ ꓟ ꓖꓶ ꓩꓴ ꓡ ꓥꓳ꓿ ꓑ ꓫꓵꓽ ꓙꓵꓽ ꓪ ꓦꓴ ꓟꓯꓼ ꓐꓴ ꓡꓰ 2021 ꓘꓳꓼ 12 ꓦ ꓟ 7 ꓠꓬꓲ ꓕꓯ ꓢ ꓡꓲ ꓙꓰ ꓡꓳ ꓒꓱ ꓓꓴꓽ ꓔꓳꓹ ꓘꓹ ꓑ ꓕꓲ ꓗꓪ ꓑ ꓫꓬꓼ ꓞꓲ ꓕꓲ ꓣꓳ ꓔꓯ ꓜꓲꓽ ꓜꓲ ꓑꓰꓹ ꓑꓰꓹ ꓟꓯꓼ ꓐꓴ ꓡꓰ ꓮ ꓔꓳ ꓛꓳ ꓢꓰ ꓔ ꓟ ꓡꓯꓼ ꓓꓴ ꓧꓪ ꓟꓶˍ ꓡꓳ꓿ ꓕꓱ ꓟ ꓠꓬꓲ ꓞꓳ ꓘꓹ ꓗꓪ ꓟꓯꓼ ꓐꓴ ꓓꓵꓽ ꓡ ꓕꓯ ꓘꓰꓻ ꓠꓬꓲ ꓟꓽ ꓟꓶ ꓢꓴ ꓐꓴ ꓥꓳ꓿ ꓖꓳ ꓗꓪ 18 ꓘꓳꓼ ꓟꓽ ꓐꓬ ꓟ ꓥꓪꓽ ꓣꓳ ꓐꓽ ꓥ ꓐꓰ ꓖꓳ ꓗꓪ ꓔꓬ ꓢꓴ ꓕꓲ ꓣꓳ ꓡꓰ ꓐꓯˍ ꓡꓳ꓿ ꓙꓵꓽ ꓪ ꓦꓴ ꓟꓯꓼ ꓠꓬꓲ ꓑ ꓫꓬꓼ ꓔꓯ ꓫꓸ ꓟꓴ ꓫꓸ ꓚꓬ ꓡ ꓛꓳ ꓟꓳꓸ ꓢꓲ ꓠꓲ ꓢꓰꓼ ꓔꓬ ꓟ ꓠꓬꓲ ꓦ ꓐ ꓞꓲ ꓕꓲ ꓟ ꓙꓳ ꓡ ꓡꓳ꓿